ꓔ ꓟ ꓩꓴ ꓓꓲ ꓢꓴ ꓞꓲ ꓣꓳ ꓓꓻ ꓡꓰˍ ꓟ ꓡꓴꓽ ꓗꓹ ꓓꓳ ꓶꓻ 17 ꓕꓱ 11 ꓞꓲ ꓗꓴꓷꓼ ꓐꓰ 19 ꓞꓲ ꓗꓪ ꓛꓲ ꓥ ꓡꓳ꓿ ꓬꓰ-ꓢꓴ ꓠꓬ ꓙꓱ-ꓣꓴ-ꓢ-ꓡꓱ ꓗꓪ ꓔꓬ ꓕꓲ ꓢ-ꓟ-ꓡꓲ-ꓬ ꓐꓰ ꓖ-ꓡꓲ-ꓡꓲ ꓟꓴ ꓠꓬꓲ ꓗꓴ ꓚ ꓗꓪ ꓗꓴ ꓬꓰˍ ꓡꓳ꓿ ꓖꓳ ꓡꓱ ꓢꓲ ꓘꓹ ꓕꓲ ꓘꓹ ꓗꓪ ꓓꓳ ꓙꓰ ꓔꓬ ꓕꓲ ꓔ ꓟ ꓩꓴ ꓓꓲ ꓢꓴ ꓞꓲ ꓣꓳ ꓔꓯ ꓓꓳ ꓙꓳˍ ꓡꓳ꓿ ꓬꓲ ꓪꓽ ꓠꓬ ꓶꓻ ꓤ ꓗꓪ ꓦꓲ ꓞꓹ ꓢꓲ ꓢꓰꓼ ꓓꓽ ꓟ ꓡꓰ ꓟꓸ ꓒ ꓬꓰ-ꓢꓴ ꓥꓪ ꓠꓴ ꓔꓯ ꓫꓵꓸ ꓤ ꓡꓰ ꓐꓯˍ ꓡꓳ꓿ ꓬꓲ ꓪꓽ ꓔꓯ ꓬꓰ-ꓢꓴ ꓟꓳꓻ ꓖꓶ ꓠꓬ ꓔꓲ ꓒ ꓐꓴ ꓔꓯ ꓠꓴ ꓪꓽ ꓖꓳ ꓓꓱ ꓟꓳꓸ ꓖꓶ ꓬꓰ ꓐꓯ ꓖꓶˍ ꓡꓳ꓿ ꓬꓲ ꓪꓽ ꓬꓲ ꓖꓳ ꓡꓱ ꓙꓰ ꓔꓬ ꓕꓲ ꓔ ꓟ ꓩꓴ ꓠꓻ ꓫꓵꓽ ꓡꓰꓳ꓿ ꓬꓲ ꓪꓽ ꓗꓪ ꓟ ꓕꓲ ꓣꓳ ꓠꓬ ꓬꓲ ꓔ ꓡꓲ ꓟ ꓔꓯ ꓟꓳꓻ ꓕꓯ ꓙꓱꓹ ꓬꓲꓼ ꓡ ꓢꓲ ꓢꓰꓼ ꓓꓽ ꓟ ꓡꓰ ꓪꓴ-ꓢ ꓔꓯ ꓟꓬꓱ ꓓꓳꓽ ꓖꓶ ꓢꓲ ꓠꓬꓲ ꓬꓰ-ꓢꓴ ꓟꓲꓽ ꓙꓰ ꓗꓪ ꓟꓳꓼ ꓡꓰ ꓢꓲ ꓬꓲ ꓔꓯ ꓫꓸ ꓟꓳ ꓐꓯˍ ꓡꓳ꓿ ꓕꓱ ꓕꓲ ꓣꓳ ꓠꓬ ꓢ-ꓟ-ꓡꓲ ꓡ ꓞꓳ ꓥ ꓡꓳ꓿ ꓬꓰ-ꓢꓴ ꓡꓰ ꓓꓻ ꓡꓰ ꓢꓴ ꓠꓬ ꓞꓲ ꓣꓳ ꓟꓽ ꓥ ꓡ꓿ ꓠꓱꓸ ꓐꓯ ꓗꓴ ꓣꓳ ꓟ ꓮ ꓡꓲ ꓗꓪ ꓙꓰ ꓗꓷ ꓡ꓿ ꓑꓶ ꓞꓳ ꓕꓱ ꓕꓲ ꓣꓳ ꓟꓽ ꓥ ꓠꓬ ꓪꓴ-ꓢ ꓔꓯ ꓟꓬꓱ ꓓꓳꓽ ꓖꓶ ꓠꓹ ꓟ ꓙꓱꓹ ꓬꓲꓼ ꓡ ꓢꓴ ꓟꓽ ꓙꓳ ꓡ ꓐꓯˍ ꓡꓳ꓿ ꓖꓳ ꓡꓱ ꓠꓬ ꓬꓰ-ꓢꓴ ꓡꓰ ꓬꓲ ꓔꓯ ꓔꓴ ꓢꓲ ꓙꓲ ꓦ ꓠꓴ ꓙꓵꓻ ꓠꓲꓹ ꓡꓰ ꓠꓴ ꓔꓯ ꓓꓻ ꓡꓰ ꓢꓴ ꓐꓯ ꓖꓶˍ ꓡꓳ꓿